ꓮꓽ ꓙꓵ ꓢꓴ ꓔꓯ ꓢꓲ ꓒꓽ ꓠꓯꓸꓼ ꓗꓪ ꓧꓪꓸ ꓧꓪ ꓐꓰ ꓡꓯꓼ ꓒꓯꓹ ꓝꓸ ꓩꓴ ꓡ ꓥꓳ꓿ ꓣꓳ ꓮ ꓟꓶ ꓞꓲ ꓦꓬꓼ ꓠꓬꓲ ꓗꓪ ꓣꓳ ꓦꓲ ꓣꓳ ꓐꓱ ꓔꓯ ꓠꓱꓸ ꓐꓯꓼ ꓢꓴ ꓔꓯ ꓥꓪꓸ ꓖꓶˍ ꓐꓰ ꓐꓯ ꓕꓯ ꓡꓽ ꓟꓽ ꓔꓳꓹ ꓔ ꓫꓵꓽ ꓢ ꓛꓳꓸ ꓢ ꓔꓯ ꓕꓱ ꓡꓱ ꓐꓰ ꓜꓳꓽ ꓠ ꓗꓹ ꓡꓳ꓿ ꓮꓸ ꓫꓵ ꓑꓶꓸ ꓓꓴ ꓥ ꓐꓯ ꓠꓬ ꓣꓳ ꓡꓰ ꓥꓪꓸ ꓖꓶ ꓠꓹ ꓟ ꓣꓳ ꓐꓱ ꓥ ꓠꓬ ꓣꓳ ꓦꓲ ꓖꓳ ꓟ ꓠꓬ ꓟꓶ ꓤ ꓗꓷ ꓡꓰ ꓠꓬ ꓥꓪꓸ ꓔꓬ ꓢꓴ ꓐꓱ ꓖꓳ ꓟ ꓔꓯ ꓣꓱꓽ ꓔꓬ ꓢꓴ ꓦꓲ ꓖꓳ ꓟ ꓗꓪ ꓔꓬ ꓢꓴ ꓠꓬ ꓬꓲ ꓪꓽ ꓦꓴ ꓡ ꓗꓪ ꓡꓳ꓿ ꓬꓲ ꓪꓽ ꓶ ꓥ ꓐꓰ ꓦꓴ ꓡ ꓗꓪ ꓫꓵꓽ ꓫꓵꓽ ꓪꓴꓽ ꓢꓲ ꓕꓱ ꓡꓱ ꓐꓰ ꓓꓳ ꓡ ꓗꓪ ꓡꓳ꓿ ꓖꓳ ꓡꓱ ꓠꓬꓲ ꓣꓳ ꓡꓰ ꓡꓯꓼ ꓟꓽ ꓔꓳꓹ ꓔ ꓫꓵꓽ ꓢ ꓛꓳꓽ ꓢ ꓔꓯ ꓕꓲ ꓟ ꓟ ꓟꓽ ꓜꓳ ꓜꓳ ꓐꓯ ꓠꓬ ꓬꓲ ꓪꓽ ꓦꓴ ꓔꓬ ꓕꓯ ꓬꓲ ꓘꓳꓼ ꓮꓽ ꓟꓬꓹ ꓗꓷ ꓡꓰ ꓠꓬ ꓣꓳ ꓐꓱ ꓜꓳ ꓦꓲ ꓠꓬ ꓬꓲ ꓪꓽ ꓕꓯ ꓗꓷ ꓡꓰ ꓥꓳ꓿ ꓮ ꓡꓲꓳ ꓐꓯ ꓠꓬ ꓡ ꓞꓳ ꓐꓯ ꓕꓲ ꓙꓰ ꓟ ꓠꓬ ꓟꓶ ꓤ ꓔꓬ ꓗꓷ ꓕꓯ ꓚꓲ ꓛꓬ ꓶ ꓥ꓾ ꓚꓲ ꓛꓬ ꓶ ꓤ ꓥ꓾ ꓚꓲ ꓛꓬ ꓔꓬ ꓢꓲ ꓥ ꓐꓰ ꓕꓱ ꓡꓱ ꓐꓰ ꓓꓵꓽ ꓙꓽ ꓗꓪ ꓡꓳ꓿ ꓕꓱ ꓡꓱ ꓫꓵꓽ ꓫꓵꓽ ꓪꓴꓽ ꓥ ꓟꓲ ꓮ ꓟꓶ ꓣꓳ ꓗꓳ ꓡꓳ ꓗꓪ ꓮ ꓕꓯˍ ꓟꓲ ꓙꓳ ꓔꓬ ꓡꓳ꓿ ꓕꓱ ꓟ ꓔꓯ ꓢꓷꓸˍ ꓟ ꓢꓲ ꓒꓽ ꓬꓰ-ꓢꓴ ꓠꓬ ꓢꓸ ꓠꓯ ꓠꓽ ꓦꓬꓼ ꓠꓬꓲ ꓗꓪ ꓣꓳ ꓠ ꓠꓹ ꓪ ꓟ ꓢꓲ ꓛꓬ ꓕꓳ ꓶ ꓗꓪ ꓟ-ꓕꓲ ꓕꓳ ꓶ 21 ꓕꓱ 33 ꓝꓲꓸ 43 ꓝꓲꓸ ꓗꓪ ꓔꓯ ꓥꓳꓽ ꓕꓲ ꓟ ꓗꓪ ꓐꓰ ꓣꓳ ꓔꓯ ꓐꓯ ꓟꓴ ꓖꓶ ꓡ ꓡꓳ꓿ ꓬꓲ ꓡꓰ ꓐꓱ ꓢꓲ ꓒꓽ ꓕꓲ ꓣꓳ ꓠꓬ ꓬꓲ ꓛꓱꓼ ꓡꓱꓼ ꓐꓱ ꓔꓯ ꓡ ꓞꓳ ꓔꓯ ꓥꓪꓸ ꓡꓲ ꓖꓶ ꓢꓲ ꓠꓬꓲ ꓬꓲ ꓠꓬ ꓗ ꓘꓶꓽ ꓓꓳ ꓙꓰˍ ꓡꓳ꓿ ꓛꓱꓼ ꓡꓱꓼ ꓢꓲ ꓟ ꓟꓲ ꓡ ꓕꓯ ꓛꓱꓼ ꓡꓱꓼ ꓢꓲ ꓢ ꓝꓲꓸ ꓞꓲ ꓡ ꓕꓯ ꓬꓲ ꓠꓬ ꓝꓲ ꓓꓴ ꓔꓯ ꓝꓲ ꓩꓴ ꓢꓲ ꓠꓬꓲ ꓬꓲ ꓐꓱ ꓗꓪ ꓛꓱꓼ ꓡꓱꓼ ꓢꓲ ꓧꓼ ꓡ ꓠꓹ ꓟ ꓐꓱ ꓖꓴ ꓕꓱ ꓡꓱ ꓐꓰ ꓝꓲ ꓩꓴˍ ꓡꓳ꓿ ꓖꓳ ꓡꓱ ꓐꓯ ꓥ ꓟꓲ ꓐꓱ ꓥꓪꓸ ꓢꓴ ꓐꓴ ꓠꓬ ꓐꓱ ꓬꓲ ꓢꓲ ꓒꓽ ꓝꓲ ꓩꓴ ꓡ ꓟ ꓬꓲ ꓝꓲ ꓓꓴ ꓐꓴ ꓔꓯ ꓮꓽ ꓙꓵ ꓫꓵꓼ ꓗꓷꓳ꓿ ꓕꓲ ꓐꓱ ꓟ ꓔꓯ ꓠꓬ ꓫꓵꓼ ꓗꓷ꓾ ꓕꓲ ꓐꓱ ꓟ ꓔꓯ ꓠꓬ ꓡꓳ ꓓꓰ ꓗꓪ ꓡꓳ ꓢꓲ ꓠꓬꓲ ꓐꓱ ꓠꓲꓹ ꓢꓴ ꓟꓸ ꓗꓪ ꓔꓯ ꓙꓰ ꓗꓷꓳ꓿ ꓕꓱ ꓟ ꓡꓰ ꓐꓰ ꓐꓱ ꓢꓲ ꓒꓽ ꓠꓬ ꓠꓲꓹ ꓟ ꓟꓽ ꓙ ꓙ ꓐꓰ ꓬꓲ ꓚꓴ ꓑꓸ ꓐꓴ ꓝꓮꓲ ꓕꓲ ꓧꓪ ꓝꓲ ꓩꓴˍ ꓡꓳ꓿ ꓐꓱ ꓪꓴꓸ ꓠꓬꓹ ꓢꓴ ꓥ ꓟꓲ ꓐꓱ ꓗꓪ ꓫꓵꓽ ꓢꓴ ꓥ ꓟꓲ ꓝꓲ ꓩꓴ ꓡ ꓟ ꓮꓽ ꓙꓵ ꓔꓯ ꓔꓲꓸ ꓠꓬꓲ ꓓꓶꓽ ꓠꓬꓲ ꓫꓵꓼ ꓠꓬꓲ ꓕꓱ ꓡꓱ ꓬꓰ ꓦ ꓗꓷꓳ꓿ ꓬꓲ ꓟꓶꓽ ꓕꓯ ꓠꓬ ꓐꓱ ꓢꓲ ꓒꓽ ꓠꓬ ꓬꓲ ꓪꓽ ꓠꓬ ꓥꓪ ꓤ ꓐꓴ ꓔꓯ ꓠꓬ ꓠ ꓠꓹ ꓥꓳ ꓐꓯ ꓢꓲ ꓠꓬꓲ ꓬꓲ ꓤ ꓔꓯ ꓝꓲ ꓩꓴ ꓗꓷ ꓥ ꓟꓲ ꓬꓲ ꓤ ꓔꓯ ꓥ ꓟꓲ ꓬꓲ ꓪꓽ ꓠꓬ ꓕꓱ ꓟ ꓠꓬ ꓐꓱ ꓢꓲ ꓒꓽ ꓬꓲ ꓤ ꓥ ꓡꓳ ꓐꓯ ꓢꓲ ꓠꓬꓲ ꓫꓵꓼ ꓗꓷ ꓡꓳ꓿ ꓐꓱ ꓢꓲ ꓒꓽ ꓖꓳ ꓟ ꓠꓬ ꓠꓲꓹ ꓟ ꓦꓶ ꓢꓲ ꓠꓲꓹ ꓢꓲꓽ ꓢꓲ ꓠꓬꓲ ꓬꓲ ꓚꓲ ꓛꓬ ꓡꓰ ꓡ ꓢꓲ ꓬꓲ ꓪꓽ ꓮꓽ ꓙꓵ ꓔꓯ ꓬꓲ ꓐꓱ ꓗꓪ ꓐꓰ ꓗꓽ ꓓꓳ ꓗꓷ ꓢꓲ ꓠꓬꓲ ꓠꓱꓸ ꓐꓽ ꓢꓴ ꓔꓯ ꓡꓯꓼ ꓫꓵ ꓚꓬꓹ ꓚꓬꓹ ꓟ ꓡꓯꓼ ꓫꓵ ꓠꓬꓹ ꓚꓲ ꓝꓲˍ ꓟ ꓟꓸ ꓟꓲ ꓢꓲ ꓠꓯ ꓣꓳ ꓐ ꓙꓽ ꓥꓳ꓿ ꓟꓸ ꓟꓲ ꓕꓱ ꓟ ꓕꓯ ꓡꓳꓸ ꓕꓯ ꓠꓬ ꓢꓲ ꓒꓽ ꓬꓰ-ꓢꓴ ꓠꓬ ꓬꓲ ꓡꓰ ꓐꓯ ꓟꓴ ꓖꓶ ꓡ ꓟ ꓠꓬ ꓟꓷꓽ ꓠꓷꓹ ꓝꓸ ꓢꓴ ꓕꓲ ꓣꓳ ꓗꓳꓸ ꓙꓲ ꓕꓲ ꓣꓳ ꓕꓱ ꓡꓱ ꓐꓰ ꓝꓲ ꓩꓴ ꓙꓰˍ ꓥ ꓟꓲ ꓟꓲ ꓠꓯ ꓞꓳ ꓤ ꓠꓬ ꓮꓽ ꓙꓵ ꓔꓯ ꓫꓵꓽ ꓗꓷꓳ꓿ ꓬꓲ ꓟꓶꓽ ꓕꓯ ꓥꓪ ꓤ ꓔꓯ ꓬꓲ ꓪꓽ ꓠꓹ ꓡꓳ ꓥꓳ ꓐꓰ ꓢꓲ ꓒꓽ ꓬꓰ-ꓢꓴ ꓬꓯꓼ ꓡ ꓥ ꓟꓲ ꓢꓲ ꓒꓽ ꓬꓰ-ꓢꓴ ꓔꓯ ꓪ ꓜꓲ ꓬꓲ ꓪꓽ ꓐꓴ ꓠꓲꓹ ꓟ ꓦꓶ ꓢꓲ ꓠꓬꓲ ꓫꓬꓼ ꓥꓳ ꓐꓯˍ ꓟ ꓬꓲ ꓔꓯ ꓥꓳ ꓥ ꓡꓳ꓿ ꓗꓳ ꓡꓱ ꓠꓬꓲ ꓢꓲꓽ ꓫꓬ ꓕꓳ ꓠꓴ ꓟ ꓔꓯ ꓣꓳ ꓡꓳꓸ ꓠꓬꓲˍ ꓕꓯ ꓧꓶꓸ ꓕꓯ ꓔꓯ ꓥꓳ ꓟ ꓡꓰ ꓐꓰ ꓡ ꓞꓳ ꓐꓯ ꓕꓲ ꓫꓵꓽ ꓟ ꓠꓬ ꓐꓱ ꓕꓲ ꓟ ꓐꓱ ꓕꓲ ꓘꓪꓸ ꓗꓪ ꓥ ꓠꓬ ꓦꓲ ꓕꓲ ꓟ ꓗꓪ ꓟꓶ ꓤ ꓔꓬ ꓗꓷ ꓠꓬ ꓚꓲ ꓛꓬ ꓶꓽ ꓥ ꓐꓰ ꓓꓵꓽ ꓙꓽ ꓡ ꓡꓳ꓿ ꓦꓴ ꓠꓲꓹ ꓫꓵˍ ꓡꓳ꓿ ꓚꓲ ꓛꓬ ꓔꓬ ꓟ ꓟꓶ ꓤ ꓗꓷ ꓡꓰ ꓟ ꓑꓶꓸ ꓓꓴ ꓚꓲ ꓛꓬ ꓶꓻ ꓤ ꓥ ꓐꓰ ꓕꓱ ꓡꓱ ꓐꓰ ꓦꓴ ꓠꓲꓹ ꓫꓵˍ ꓡꓳ꓿ ꓐꓯ ꓠꓲꓹ ꓫꓵˍ ꓟ ꓠꓬꓲꓸ ꓠꓬꓲ ꓣꓳ ꓕꓱ ꓗꓪ ꓟꓲ ꓠꓯ ꓕꓱ ꓟ ꓗꓪ ꓔꓬ ꓡꓳ꓿ ꓟꓲ ꓠꓯ ꓕꓱ ꓟ ꓗꓪ ꓣꓳ ꓔꓬ ꓟ ꓦꓬꓼ ꓠꓬꓲ ꓗꓪ ꓕꓱ ꓟ ꓠꓬ ꓣꓳ ꓕꓲ ꓞꓲꓼ ꓔꓬ ꓟꓵꓽ ꓟꓽ ꓥ꓿ ꓣꓳ ꓠꓬ ꓥꓪꓸ ꓔꓬ ꓫꓵꓽ ꓥ꓿ ꓣꓳ ꓠꓬ ꓣꓳ ꓧꓪꓽ ꓗꓳ ꓓꓱ ꓔꓯ ꓥ ꓟꓲ ꓣꓳ ꓥꓪꓸ ꓔ ꓫꓵꓽ ꓥ ꓡꓳ꓿ ꓣꓳ ꓠꓬ ꓕꓲ ꓫꓵꓽˍ ꓟꓲ ꓣꓳ ꓔꓯ ꓟ ꓟꓽ ꓥ꓿ ꓮꓽ ꓙꓵ ꓠꓬ ꓪꓴ-ꓢ ꓔꓯ ꓟ ꓥ ꓡꓳ꓿ ꓗꓳ ꓡꓱ ꓠꓬꓲ ꓣꓳ ꓔꓯ ꓗꓹ ꓕꓲ ꓧꓪꓹ ꓣꓳ ꓠꓬ ꓠꓲꓹ ꓟ ꓟꓽ ꓜꓲ ꓠꓯ ꓟ ꓐꓱ ꓡꓳꓸ ꓢꓴ ꓐꓱ ꓗꓪꓽ ꓫꓵꓽ ꓢꓴ ꓮ ꓡꓳ ꓐꓰ ꓣꓳ ꓔꓯ ꓙꓳˍ ꓟ ꓮꓽ ꓙꓵ ꓣꓳ ꓖꓪꓽ ꓔ ꓟ ꓣꓳ ꓙꓱꓽ ꓔꓬ ꓟ ꓣꓳ ꓦꓲ ꓣꓳ ꓐꓰ ꓗꓴꓸ ꓙꓲꓽ ꓙꓳˍ ꓟ ꓮꓽ ꓙꓵ ꓠꓬ ꓥꓪ ꓔꓯ ꓟ ꓥꓳ ꓐꓰ ꓓꓵꓽ ꓙꓽ ꓗꓴꓸ ꓫꓵꓽ ꓟꓲ ꓙꓳˍ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓟꓸ ꓖꓶ ꓡ ꓡꓳ꓿ ꓣꓳ ꓟꓲ ꓠꓯ ꓕꓱ ꓟ ꓗꓪ ꓙꓳ ꓔꓯ ꓑꓳꓸ ꓠꓬ ꓣꓳ ꓶꓽ ꓟꓽ ꓥ꓿ ꓮꓽ ꓙꓵ ꓠꓬ ꓪꓴ-ꓢ ꓶꓽ ꓥ ꓡꓳ꓿ ꓪꓴ-ꓢ ꓶꓻ ꓤ ꓥ ꓡꓳ꓿ ꓣꓳ ꓚꓲ ꓛꓬ ꓥ ꓟꓲ ꓪꓴ-ꓢ ꓡꓰ ꓣꓳ ꓔꓯ ꓫꓵꓽˍ ꓡꓳ꓿ ꓪꓴ-ꓢ ꓡꓰ ꓣꓳ ꓔꓯ ꓚꓱꓸ ꓙ ꓡ ꓟ ꓣꓳ ꓔꓯ ꓚꓰꓼ ꓔ ꓟ ꓥ ꓡꓳ꓿ ꓗꓳ ꓡꓱ ꓠꓬꓲ ꓠꓬꓲ ꓤ ꓠꓬꓲ ꓤ ꓐꓴ ꓟꓲ ꓠꓯ ꓕꓱ ꓟ ꓗꓪ ꓣꓳ ꓫꓵꓽ ꓫꓵꓽ ꓣꓳ ꓔꓯ ꓟ ꓕꓲ ꓫꓵꓽ ꓠꓬꓲ ꓟꓽ ꓙꓳ ꓐꓰ ꓟ ꓓꓵꓽ ꓙꓽ ꓔ ꓢꓲ ꓠꓬꓲ ꓮ ꓕꓯˍ ꓟꓲ ꓔ ꓣꓳ ꓟ ꓡꓰ ꓐꓰ ꓪꓴ-ꓢ ꓖꓶ ꓡ ꓕꓯ ꓣꓳ ꓟ ꓡꓰ ꓐꓰ ꓪꓴ-ꓢ ꓓꓰꓽ ꓡ ꓕꓯ ꓖꓶ ꓐ ꓡ ꓟ ꓬꓲ ꓚꓴ ꓑꓸ ꓐꓰ ꓒꓵꓽ ꓡ ꓠꓹ ꓟ ꓬꓳ ꓚꓰꓼ ꓓꓰꓽ ꓡꓰ ꓟ ꓥ ꓡꓳ꓿ ꓮ ꓡꓲꓳ ꓐꓯ ꓠꓬ ꓣꓳ ꓟꓲ ꓠꓯ ꓗꓪ ꓣꓳ ꓶꓻ ꓤ ꓕꓲ ꓫꓵꓽ ꓠꓬꓲ ꓟꓽ ꓙꓳ ꓟ ꓑꓶꓸ ꓓꓴ ꓕꓲ ꓑꓹ ꓤ ꓔꓬ ꓟ ꓣꓳ ꓟꓲ ꓠꓯ ꓘꓳꓽ ꓗꓪ ꓐꓱ ꓢꓲ ꓒꓽ ꓥ ꓟ ꓪꓴ-ꓢ ꓬꓲ ꓠꓲꓹ ꓡꓶꓽ ꓞꓳ ꓫꓵꓽ ꓐ ꓡ ꓠꓹ ꓟ ꓮꓽ ꓙꓵ ꓠꓬ ꓬꓲ ꓔꓯ ꓟ ꓥꓳ ꓐꓰ ꓓꓵꓽ ꓙꓽ ꓢꓲ ꓠꓬꓲ ꓙ ꓣꓳꓽˍ ꓟ ꓡꓰ ꓐꓰ ꓫꓬꓼ ꓕꓵꓼ ꓢꓲ ꓟꓬꓱꓽ ꓫꓬꓼ ꓕꓵꓼ ꓠꓹ ꓟ ꓐꓱ ꓶ ꓣꓳ ꓝꓮꓲ ꓕꓲ ꓧꓪꓹ ꓓꓵꓽ ꓙꓽ ꓠꓬꓲ ꓡꓯ꓿ ꓣꓳ ꓠꓬ ꓬꓲ ꓐꓱ ꓗꓪ ꓟꓬꓱꓽ ꓬꓰ ꓢꓴˍ ꓡꓰ ꓥ ꓡꓳ꓿ ꓐꓱ ꓗꓪ ꓟ ꓠꓬ ꓣꓳ ꓔꓯ ꓟ ꓟꓽ ꓥ ꓐꓯˍ ꓟ ꓓꓵꓽ ꓙꓽ ꓢꓲ ꓠꓬꓲ ꓙ ꓣꓳꓽˍ ꓟ ꓡꓰ ꓐꓰ ꓠꓱ ꓠꓲꓹ ꓡꓰ ꓙꓵꓻ ꓠꓲꓹ ꓡꓰ ꓞꓳ ꓙꓳˍ ꓥꓳ ꓐꓯ ꓠꓬ ꓣꓳ ꓐꓱ ꓶ ꓟꓲ ꓠꓯ ꓕꓱ ꓟ ꓗꓪ ꓥ ꓟꓲ ꓗꓹ ꓞꓲꓼ ꓢꓲ ꓠꓬꓲ ꓟꓴꓽ ꓗꓪ ꓗꓴꓷꓼ ꓥ ꓟꓲ ꓣꓳ ꓞꓲ ꓐ ꓡ ꓥꓳ ꓐꓰ ꓢꓲ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓴ ꓔꓯ ꓢꓸ ꓟꓳ꓿